ꓮꓽ ꓙꓵ ꓪꓴꓸ ꓗꓪ ꓥꓪ ꓠꓲ ꓪꓽ ꓘꓴ ꓩꓴ ꓡ ꓥꓳ꓿ ꓠꓬꓲ ꓟꓲ ꓐꓹ ꓐ ꓪꓴ-ꓢ ꓕꓱ ꓕꓲ ꓙꓵꓹ ꓗꓪ ꓛꓲ ꓠꓴ ꓠꓲ ꓥꓪ ꓠꓴꓽ ꓔꓯ ꓢꓯꓸ ꓔꓬ ꓙꓳ ꓔꓬ ꓝꓸ ꓠꓬꓲ ꓠꓴ ꓔꓯ ꓫꓸ ꓟ ꓐꓯ ꓖꓴ ꓟꓽ ꓓ꓿ ꓠꓬꓲ ꓟꓲ ꓥꓪ ꓠꓴꓽ ꓠꓴ ꓤ ꓠꓴ ꓠꓱ ꓐꓴ ꓥꓪ ꓠꓴꓽ ꓢꓯꓸ ꓔꓬ ꓟ ꓜꓶꓻ ꓥ ꓕ ꓑꓳꓸ ꓗꓪ ꓠꓴ ꓐꓯ ꓘꓶ ꓠꓬ ꓦꓻ ꓗꓪ ꓟ ꓜꓽ ꓓꓴ ꓡꓰ ꓐꓰ ꓥ ꓢꓲ ꓠꓴ ꓐꓯ ꓘꓶ ꓕꓱ ꓟ ꓔꓯ ꓟꓽ ꓠꓽ ꓠ ꓥꓪ ꓠꓴꓽ ꓘꓳ ꓣꓴ ꓠꓹ ꓟ ꓠ ꓠꓹ ꓠꓹ ꓟ ꓦꓻ ꓗꓪ ꓟ ꓜꓽ ꓓꓴ ꓜꓽ ꓠꓹ ꓟ ꓬꓲ ꓙꓵꓻ ꓛꓲ ꓡ ꓠꓬꓲ ꓫꓸ ꓟꓳ꓿ ꓑ ꓙꓽ ꓡꓰ ꓟ ꓐꓯ ꓘꓶ ꓮꓽ ꓙꓵ ꓕꓲ ꓘꓶꓽ ꓡꓰ ꓕꓲ ꓘꓶꓽ ꓠꓬ ꓥꓪ ꓠꓴꓽ ꓠꓲꓹ ꓟ ꓠꓯꓸꓼ ꓗꓪ ꓓꓵꓽ ꓡ ꓢꓲ ꓠꓲ ꓥꓪ ꓠꓴꓽ ꓢꓯꓸ ꓔꓬ ꓟ ꓗꓪ ꓦꓻ ꓙ ꓖꓴ ꓫꓱꓽ ꓟ ꓗꓪ ꓢꓯꓼ ꓙꓳ ꓙꓳ ꓫꓱꓽ ꓐ ꓡ ꓠꓹ ꓟ ꓠꓴ ꓟꓲꓽ ꓠꓴ ꓬꓰ ꓙ ꓡꓯ꓿ ꓠꓴ ꓔꓯ ꓫꓸ ꓟ ꓐꓯ ꓖꓴ ꓟꓽ ꓓ꓿ ꓕꓲ ꓜꓲꓼ ꓓꓴ ꓡꓱꓸꓼ ꓪꓴꓸ ꓔꓴ ꓐꓰ ꓡꓳꓹ ꓬꓲ ꓗꓪ ꓛꓲ ꓠꓴ ꓡꓰ ꓙꓲꓽ ꓙ ꓡꓯ꓿ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ ꓠꓬꓲ ꓟꓲ ꓙꓵꓻ ꓕꓱ ꓟ ꓠꓯꓸꓼ ꓗꓪ ꓣꓳ ꓢꓯꓸ ꓔꓬ ꓟ ꓡꓰ ꓐꓰ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓠꓬ ꓮ ꓡꓲ ꓔ ꓡꓰ ꓮꓽ ꓐꓽ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓮ ꓡꓲ ꓔ ꓟꓲ ꓮꓽ ꓐꓽ ꓥꓳ꓿ ꓮꓽ ꓐꓽ ꓓꓯꓽ ꓢ ꓮꓽ ꓐꓽ ꓟꓽ ꓙꓳ ꓪ꓿ ꓠꓱꓸ ꓐꓯꓼ ꓢꓴ ꓔꓯ ꓠꓬ ꓮꓽ ꓐꓽ ꓠꓬ ꓐꓯ ꓖꓰ ꓟꓽ ꓠ ꓪ꓿ ꓮ ꓡꓲ ꓔ ꓟꓲ ꓟꓲ ꓠꓯ ꓗꓪ ꓠꓽ ꓮꓽ ꓐꓽ ꓕꓲ ꓟ ꓙꓳ ꓥ꓾ ꓮ ꓟ ꓖꓶ ꓕꓲ ꓟ ꓙꓳ ꓥꓳ꓿ ꓠꓲꓸ ꓐꓯꓼ ꓢꓴ ꓔꓯ ꓮ ꓟ ꓐꓯ ꓟꓽ ꓠ꓿ ꓖꓳ ꓡꓱ ꓠꓬꓲ ꓠꓬꓲꓸ ꓟꓲ ꓙ ꓡꓯꓽ ꓘꓳ ꓠꓲꓹ ꓫꓸ ꓟ ꓠꓬ ꓟꓴꓽ ꓗꓪ ꓟꓲ ꓠꓯ ꓚꓰꓼ ꓢꓴ ꓮꓽ ꓐꓽ꓾ ꓮ ꓡꓲ ꓔ ꓡꓰ ꓮꓽ ꓐꓽ ꓪꓴ-ꓢ ꓕꓱ ꓡꓱ ꓥꓳ ꓐꓯˍ ꓟ ꓟꓸ ꓟꓲ ꓗꓪ ꓐꓰ ꓣꓳ ꓙ ꓡꓯꓽ ꓘꓳ ꓙꓰ ꓡꓯ꓿ ꓬꓲ ꓪꓴꓸ ꓕꓲ ꓘꓶꓽ ꓗꓪ ꓙ ꓡꓯꓽ ꓘꓳ ꓙꓰˍ ꓥꓳ꓿ ꓫꓱꓸ ꓤ ꓬꓰ ꓙ ꓐ ꓡ ꓢꓴ ꓣꓳ ꓮꓽ ꓐꓽ ꓥ ꓪ ꓐꓰ ꓪꓴ-ꓢ ꓠꓬ ꓠꓲꓹ ꓠꓵ ꓢꓲ ꓣꓳ ꓔꓯ ꓬꓰ ꓙ ꓔ ꓙ ꓢꓴ ꓥ ꓐꓰ ꓬꓲ ꓚꓰ ꓬꓲ ꓪꓴꓸ ꓕꓳ ꓶ 2 ꓕꓱ 22 ꓝꓲꓸ ꓠꓯꓸꓼ ꓗꓪ ꓐꓳ ꓔ ꓡꓳ꓿ ꓕꓱ ꓗꓪ 2 ꓕꓱ 22 ꓝꓲꓸ ꓗꓪ ꓕꓱ ꓡꓱ ꓐꓯˍ ꓡꓳ꓿ ꓬꓰ-ꓧꓳ-ꓧꓪ ꓠꓬ ꓠꓱꓸ ꓖꓴ ꓖꓳ ꓕꓲ ꓛꓲ ꓡꓰ ꓤ ꓟꓶ ꓤ ꓕꓲ ꓣꓳ ꓫꓬꓹ ꓢꓲ ꓮꓸ ꓓꓯꓽ ꓔꓯ ꓧꓳꓽ ꓔꓯꓹ ꓖꓶ ꓡ ꓡꓳ꓿ ꓣꓳ ꓮꓽ ꓐꓽ ꓣꓳ ꓔꓯ ꓚꓰꓼ ꓢꓴ ꓣꓳ ꓪꓴ-ꓢ ꓠꓬ ꓮꓸ ꓓꓯꓽ ꓔꓯ ꓠꓱꓸ ꓦꓱꓽ ꓗꓪ ꓐꓰ ꓚꓰꓼ ꓓꓳ ꓡ ꓗꓸ ꓠꓯꓸ ꓮꓸ ꓓꓯꓽ ꓐꓱ ꓶ ꓬꓲ ꓠꓱ ꓖꓴ ꓗꓪ ꓐꓰ ꓫꓬꓹ ꓓꓳ ꓡ ꓟ ꓤ ꓟꓶ ꓤ ꓕꓲ ꓣꓳ ꓧꓳꓽ ꓔꓯꓹ ꓡꓺꓳ ꓙꓳ꓿ ꓮꓸ ꓓꓯꓽ ꓕꓲ ꓣꓳ ꓔꓱꓸ ꓔꓬ ꓟ ꓟꓽ ꓐꓲ ꓜꓲꓼ ꓟ ꓑꓶꓸ ꓓꓴ ꓪꓴ-ꓢ ꓠꓬ ꓡꓳꓸ ꓟꓽ ꓐꓲ ꓗꓹ ꓟꓽ ꓛꓵꓽ꓿ ꓖꓳ ꓡꓱ ꓠꓬ ꓡꓲ ꓖꓶ ꓛꓳꓽ ꓒꓯꓹ ꓕꓲ ꓟ ꓔꓲ ꓠꓲ ꓛꓳꓽ ꓒꓯꓹ ꓬꓰ ꓙ ꓢꓴ ꓫꓸ ꓕꓱ ꓙ ꓡꓯꓽ ꓘꓳ ꓢꓴ ꓚꓴꓽ ꓬꓲꓹ ꓖꓶ ꓡꓯꓽ ꓘꓳ ꓢꓴ ꓔꓲ ꓧꓪ ꓖꓶ ꓢꓲꓽ ꓓꓴ ꓥ ꓐꓯ ꓢꓲ ꓠꓲ ꓣꓳ ꓮꓽ ꓐꓽ ꓠꓬ ꓮ ꓡꓲ ꓥ ꓟꓲ ꓮꓸ ꓓꓯꓽ ꓐꓱ ꓶ ꓮꓸ ꓓꓲꓽ ꓗꓹ ꓛꓲ ꓟ ꓫꓸ ꓕꓱ ꓛꓳꓽ ꓒꓯꓹ ꓤ ꓟꓶ ꓤ ꓕꓲ ꓣꓳ ꓧꓪ ꓖꓶ ꓡ ꓪ ꓐꓯ ꓥ꓿ ꓟꓴꓽ ꓖꓪ ꓕꓳ ꓶ 68 ꓕꓱ 6 ꓝꓲꓸ ꓗꓪ ꓡꓳꓸ ꓠꓬ ꓕꓯ ꓞꓳ ꓔꓲꓸ ꓪꓽ ꓔꓲꓸ ꓔꓯ ꓪꓴ-ꓢ ꓠꓬ ꓦꓲ ꓙꓳ ꓗꓪ ꓙꓳ ꓡ ꓝꓲˍ ꓡꓳ ꓙꓳ꓿ ꓣꓳ ꓪꓴ-ꓢ ꓠꓬ ꓣꓳ ꓔꓯ ꓫꓱꓹ ꓤ ꓢꓲ ꓠꓲ ꓬꓲ ꓔꓲꓸ ꓤ ꓟꓽ ꓔꓬ ꓝꓲ ꓬꓲ ꓜꓱꓻ ꓤ ꓔꓲꓸ ꓔꓬ ꓝꓲ ꓠꓹ ꓟ ꓪꓴ-ꓢ ꓬꓲ ꓠꓲꓹ ꓡꓶꓽ ꓠꓬ ꓬꓲ ꓤ ꓬꓲ ꓠꓱ ꓔꓯ ꓣꓳ ꓮꓽ ꓐ ꓠꓬ ꓮꓸ ꓓꓲ ꓠꓵ ꓠꓲꓹ ꓗꓪ ꓐꓰ ꓬꓲ ꓒꓵꓽ ꓟꓽ ꓐꓯ ꓐꓯ ꓬꓲ ꓖꓳ ꓡꓱ ꓣꓳ ꓐꓱ ꓶ ꓥ ꓟꓲ ꓬꓲꓻ ꓙ ꓢꓴ ꓛꓳꓽ ꓒꓯꓹ ꓕꓱ ꓡꓱ ꓙꓽ ꓖꓶ ꓫꓬꓼ ꓐꓷ꓿ ꓮꓽ ꓐ ꓠꓲꓹ ꓟ ꓐꓯˍ ꓟ ꓠꓬ ꓥ ꓤ ꓐꓱ ꓶ ꓙꓲ ꓡ ꓝꓲ꓾ ꓥ ꓤ ꓥ ꓟꓶ ꓐꓱ ꓶ ꓜꓳꓽ ꓡ ꓝꓲ ꓐꓯˍ ꓟ ꓫꓱꓸ ꓤ ꓙꓽ ꓗꓳˍ ꓟ ꓠꓲꓹ ꓟ ꓬꓲ ꓖꓳ ꓡꓱ ꓙꓳ ꓞꓹ ꓢꓲ ꓠꓲ ꓣꓳ ꓐꓱ ꓶ ꓬꓲꓻ ꓙ ꓠꓹ ꓟ ꓥ ꓐꓷ ꓐꓰ ꓢꓷ ꓪ ꓓꓻ ꓡꓳ꓿ ꓫꓱꓸ ꓤ ꓟ ꓬꓲꓻ ꓙ ꓟ ꓮꓸ ꓓꓯ ꓐꓰ ꓲ ꓪꓽ ꓠꓬ ꓟꓸ ꓟꓽ ꓠ ꓗꓷ ꓥ ꓟꓲ ꓧꓪꓽ ꓙꓲ ꓐꓴ ꓞꓶꓽ ꓫꓬꓹ ꓢꓲ ꓠꓲ ꓬꓲ ꓖꓳ ꓡꓱ ꓖꓶ ꓖꓪ ꓟ ꓠꓽ ꓪꓴ-ꓢ ꓠꓵ ꓠꓲꓹ ꓮ ꓪꓴꓻ ꓛꓲ ꓥ ꓟ ꓪꓴ-ꓢ ꓠꓬ ꓣꓳ ꓔꓯ ꓮ ꓡꓲ ꓬꓲꓻ ꓙ ꓟ ꓮꓽ ꓙꓵ ꓟ ꓠꓽ ꓠꓲ ꓬꓲ ꓠꓵ ꓠꓲꓹ ꓓꓽ ꓟ ꓣꓳ ꓔꓯ ꓟꓳꓸ ꓖꓶ ꓡ꓿ ꓖꓳ ꓡꓱ ꓠꓬꓲ ꓣꓳ ꓮꓽ ꓐ ꓠꓬ ꓣꓳ ꓔꓯ ꓫꓱꓸ ꓤ ꓢꓴ ꓮꓽ ꓐ꓾ ꓬꓲꓻ ꓙ ꓢꓴ ꓮꓽ ꓐ꓾ ꓣꓳ ꓐꓱ ꓶ ꓙꓽ ꓖꓶ ꓙ ꓢꓴ ꓮꓽ ꓐ ꓥ ꓪ ꓐꓰ ꓕꓲ ꓘꓶꓽ ꓕꓱ ꓗꓪ ꓥ꓿ ꓟꓸ ꓙꓽ ꓡ ꓟꓲ ꓮꓽ ꓐ ꓔꓲ ꓥꓳ꓿ ꓮ ꓡꓲꓳ ꓐꓯ ꓠꓬ 2 ꓢ-ꓟꓴ-ꓬꓲ ꓕꓳ ꓶ 12 ꓕꓱ 10 ꓝꓲꓸ ꓠꓯꓸꓼ ꓗꓪ ꓓ-ꓪꓵ ꓕꓲ ꓜꓶꓻ ꓡꓱꓸꓼ ꓗꓪ ꓡꓳꓸ ꓠꓬ ꓕꓯ ꓔꓬ ꓢ ꓟ ꓦꓬꓼ ꓠꓬꓲ ꓠꓽ ꓮꓽ ꓘꓶꓸ ꓟꓽ ꓗꓳꓸ ꓪ꓿ ꓓ-ꓪꓵ ꓐꓱ ꓶ ꓠꓬ ꓮꓸ ꓫꓵ ꓪꓴꓸ ꓠꓬꓲ ꓬꓲ ꓮꓸ ꓕꓽ ꓪꓴꓸ ꓒꓲꓹ ꓠꓬ ꓮꓸ ꓕꓽ ꓪꓴꓸ ꓒꓲꓹ ꓐꓯˍ ꓟ ꓠꓬ ꓗꓸ ꓡ ꓟ ꓐꓽ ꓥꓶˍ ꓡꓰ ꓐꓰ ꓮꓸ ꓕꓽ ꓡꓲꓼˍ ꓡꓰ ꓐꓰ ꓗꓸ ꓡ ꓟ ꓔꓯ ꓐꓱ ꓬꓲ ꓥꓳ꓿ ꓖꓪ ꓕꓲ ꓟ ꓓꓳ ꓡ ꓜꓽ ꓕꓲ ꓟ ꓪꓴꓽ ꓡ ꓐꓯ ꓟ ꓮꓽ ꓐ ꓔꓯ ꓐꓽ ꓥꓶ ꓟ ꓗꓸ ꓐꓯ ꓠꓲ ꓢꓲ ꓡꓱ ꓢꓲ ꓡꓱ ꓡꓳꓼ ꓬꓲ ꓪ ꓮ ꓐꓶ ꓢ ꓡꓱ ꓐꓴ ꓗꓸ ꓗꓸ ꓠꓯꓸ ꓬꓲ ꓟꓳꓽ ꓘꓶꓽ ꓫꓵꓻ ꓘꓶꓽ ꓗꓪ ꓛꓲ ꓥ ꓟꓲ ꓬꓲ ꓦꓲ ꓗꓪ ꓚꓳ ꓮꓸ ꓕꓽ ꓪꓴꓸ ꓒꓲꓹ ꓓꓳ ꓡ ꓠꓴ ꓟ ꓠꓽ ꓬꓲ ꓟꓽ ꓓ꓿ ꓮꓸ ꓫꓵ ꓪꓴꓸ ꓠꓬꓲ ꓢꓳ-ꓡꓳ-ꓟꓴ ꓔꓯ ꓪ ꓔꓲ ꓟꓽ ꓣꓱꓽ ꓝꓸ ꓕꓽ ꓡꓰ ꓖꓪ ꓖꓪ ꓚꓳ ꓪ ꓔꓲ ꓣꓱꓽˍ ꓡꓯꓼ ꓐꓯ ꓝꓲ ꓠꓲ ꓬꓲ ꓛꓴꓹ ꓗꓸ ꓔ ꓢꓴ ꓟ ꓪꓴꓸ ꓡꓰ ꓔꓲ ꓓꓳ ꓡ ꓪ꓿ ꓓ-ꓪꓵ ꓜꓶꓻ ꓦꓬꓼ ꓠꓬꓲ ꓠꓯꓸꓼ ꓗꓪ ꓠꓬ ꓮ ꓕꓯˍ ꓟꓲ ꓠꓲꓹ ꓟ ꓗꓹ ꓛꓲ ꓓꓴ ꓢꓲ ꓡꓲ ꓟ ꓠꓲꓹ ꓟ ꓟꓽ ꓙꓳ꓿ ꓮꓸ ꓫꓵ ꓪꓴꓸ ꓠꓬꓲ ꓥ ꓐꓯ ꓔꓯ ꓠꓬ ꓮ ꓡꓲ ꓕꓲ ꓣꓳ ꓟ ꓠꓲ ꓥ ꓔꓯ ꓢꓰꓼ ꓡ ꓥ ꓤꓲ ꓐꓯ ꓠꓴ ꓟ ꓮꓸ ꓕꓽ ꓪꓴꓸ ꓒꓲꓽ ꓡꓯꓼ ꓤ ꓡꓯꓼ ꓕꓱ ꓡꓱ ꓗꓸ ꓡ ꓪ꓿ ꓳꓸ ꓟ ꓠꓬ ꓮꓸ ꓫꓵ ꓪꓴꓸ ꓠꓬꓲ ꓥ ꓐꓯ ꓔꓯ ꓠꓬ ꓪꓴ-ꓡꓲ-ꓬ ꓦꓲ ꓢꓲ ꓟ ꓔꓯ ꓛꓬ ꓗꓷ ꓟ ꓑꓶꓸ ꓓꓴ ꓳꓸ ꓟ ꓑꓶꓸ ꓓꓴ ꓬꓲ ꓔꓯ ꓟꓸ ꓙꓽ ꓦꓳ ꓫꓵ ꓕꓲ ꓜꓶꓻ ꓡꓱꓸꓼ ꓗꓪ ꓟꓸ ꓙꓽ ꓪ ꓫꓵ ꓗꓷ ꓡꓰ ꓐꓷ ꓥ꓿ ꓪꓴꓸ ꓡꓰ ꓥ ꓟꓲ ꓠꓴ ꓮꓽ ꓐ ꓠꓴ ꓠꓽ ꓥ ꓔꓯ ꓓꓶꓽ ꓓꓶꓽ ꓟꓽ ꓓ ꓐꓷ ꓥ꓾ ꓠꓴ ꓔꓯ ꓮꓽ ꓐ ꓘꓴ ꓠꓲꓹ ꓟꓽ ꓫꓵ ꓐꓯ ꓟꓽ ꓠ ꓮꓽ ꓐ ꓔꓲ ꓥꓳ꓿ ꓖꓳ ꓡꓱ ꓠꓬꓲ 2 ꓘꓳ-ꓡꓲ-ꓕꓴ ꯊꓳ ꓶ 12 ꓕꓱ 8 ꓝꓲꓸ ꓠꓯꓸꓼ ꓗꓪ ꓡꓳꓸ ꓠꓬ ꓕꓯ ꓒꓳ-ꓡꓳ ꓔꓯ ꓠꓬ ꓛꓴꓽ ꓕꓲ ꓕꓶꓻ ꓗꓷ ꓔ ꓪ꓿ ꓢ-ꓓꓯ ꓡꓰ ꓐꓽ ꓥꓶ ꓕꓲ ꓕꓷꓹ ꓗꓷ ꓔ ꓥ ꓙꓳ꓿ ꓗꓸ ꓠꓻ ꓡꓰ ꓓꓴ ꓛꓳꓽ ꓕꓲ ꓕꓷꓹ ꓗꓷ ꓔ꓿ ꓮ ꓡꓲ ꓡꓰ ꓟꓽ ꓓ ꓫꓵꓻ ꓕꓲ ꓠꓬꓲ ꓗꓪ ꓛꓲˍ ꓟꓲ ꓟꓽ ꓓ ꓡꓰ ꓒꓳ-ꓡꓳ ꓛꓳꓽ ꓕꓱ ꓟ ꓠꓬ ꓮꓸ ꓫꓵ ꓪꓴꓸ ꓠꓬꓲ ꓥ ꓡ꓿ ꓕꓱ ꓡꓱ ꓗꓹ ꓪꓳ ꓫꓵꓽ ꓪꓽ ꓢ ꓧꓪꓸ ꓘꓴ ꓗꓷ ꓟꓽ ꓓ ꓪꓳ ꓫꓵꓽ ꓮꓽ ꓐ ꓠꓴ ꓔꓯ ꓥ ꓮꓽ ꓐ ꓖꓶ ꓐꓯ ꓟꓵ ꓟꓽ ꓢꓷ ꓐꓯ ꓟꓽ ꓙꓲˍ꓿ ꓛꓴꓽ ꓗꓷ ꓡ ꓡꓰ ꓢ-ꓓꓯ ꓛꓴꓽ ꓗꓷ ꓡ ꓡꓰ ꓮꓽ ꓐ ꓓꓰ ꓥꓳ꓿ ꓖꓳ ꓡꓱ ꓠꓬꓲ ꓠꓬꓲꓸ ꓟꓲ ꓣꓳ ꓟꓲ ꓠꓯ ꓞꓳ ꓤ ꓐꓴ ꓔꓯ ꓥ ꓟꓲ ꓕꓱ ꓡꓱ ꓔ ꓥ꓿ ꓟꓸ ꓙꓽ ꓡ ꓟ ꓦꓬꓼ ꓠꓬꓲˍ ꓟꓲ ꓙꓳˍ꓿ ꓟꓽ ꓓ ꓟꓽ ꓢ ꓜꓽ ꓠ ꓗꓹ ꓟ ꓠꓬ ꓦꓬꓼ ꓛꓳꓽ ꓧꓪˍ ꓟ ꓞꓳ ꓤ ꓢꓰꓼˍ ꓟ ꓕꓱ ꓟ ꓠꓬ ꓣꓳ ꓚꓲˍ ꓟ ꓟꓲꓽ ꓓꓽ ꓟ ꓕꓲ ꓟ ꓥ꓿ ꓳꓸ ꓟ ꓠꓬ ꓠꓴ ꓛꓬ ꓬꓲˍ ꓟꓲ ꓬꓲ ꓢꓶꓽ ꓟ ꓜꓽ ꓛꓲ ꓥ꓾ ꓓꓶꓽˍ ꓓꓶꓽ ꓛꓲ ꓥ꓾ ꓟꓸ ꓟꓸ ꓙꓽ ꓛꓲ ꓥ꓿ ꓖꓳ ꓡꓱ ꓥ ꓟ ꓑꓶꓸ ꓓꓴ ꓥ ꓠꓬ ꓒꓯꓹ ꓜꓽ ꓖꓳꓼ ꓜꓽˍ ꓟ ꓬꓲ ꓫꓵꓽ ꓬꓲ ꓙꓵꓽ ꓗꓪ ꓥ ꓟꓲ ꓢꓲꓽ ꓫꓬ ꓕꓳ ꓶ ꓗꓪ ꓡꓳꓸ ꓠꓬ ꓕꓯ ꓕꓲ ꓘꓳ ꓡꓱ ꓕꓳ ꓶ ꓞꓲ ꓕꓲ ꓕꓱ ꓗꓪ ꓡꓳꓸ ꓠꓬ ꓕꓯ ꓠꓴ ꓪꓽ ꓔꓯ ꓠꓬ ꓟꓽ ꓦ ꓡꓱ ꓢꓴˍ ꓐꓰ ꓕꓲ ꓡꓲ ꓝꓴꓲ ꓟꓽ ꓐꓯ ꓞꓷꓹ ꓠꓹ ꓟ ꓮ ꓟꓶˍ ꓡꓰ ꓟꓸ ꓙꓽ ꓔ ꓟ ꓥ ꓪ ꓐꓯˍ꓿ ꓪꓴ-ꓢ ꓟꓲꓽ ꓕꓲ ꓞꓲꓼ ꓬꓰˍ ꓥ ꓟꓲ ꓟꓸ ꓙꓽ ꓟ ꓟꓬꓹ ꓟꓶˍ꓿ ꓮꓸ ꓫꓵ ꓪꓴꓸ ꓠꓬꓲ ꓖꓳꓼ ꓖꓳꓼ ꓧꓶꓸ ꓧꓶꓸ ꓬꓰ ꓗꓷ ꓟ ꓙꓳ꓾ ꓦꓯꓸ ꓠꓲꓹ ꓙꓵꓽ ꓗꓷ ꓟ ꓙꓳ꓾ ꓮꓸ ꓫꓵ ꓮꓸ ꓫꓵ ꓙꓳˍ ꓕꓯ ꓠꓯ ꓮ ꓡꓲ ꓥ ꓟꓲ ꓠꓴ ꓔꓯ ꓮꓽ ꓐꓽ ꓙꓳˍ ꓠꓬ ꓟꓸ ꓙꓽ ꓡ ꓥꓳ꓿ ꓟꓸ ꓙꓽ ꓡ ꓖꓶ ꓠꓴ ꓔꓯ ꓥ ꓮꓽ ꓐꓽ ꓶꓻ ꓘꓴ ꓟꓵ ꓟꓽ ꓢꓲ ꓥ ꓔꓯ ꓕꓲ ꓠꓬ ꓔꓲ ꓓꓶꓽ ꓪꓴ ꓫꓵꓽ ꓠꓽ ꓐꓯ ꓟꓽ ꓙꓲˍ꓿ ꓮꓽ ꓐꓽ ꓔꓲ ꓥꓳ꓿ ꓖꓳ ꓠꓬꓲ ꓦꓲ-ꓐꓬꓱ 12 ꓕꓱ 8 ꓝꓲ ꓠꓯꓸꓼ ꓗꓪ ꓟꓸ ꓙꓽˍ ꓟ ꓙꓳˍ ꓢꓴ ꓠꓬ ꓮꓽ ꓐꓽ ꓙꓳˍ ꓥ ꓥꓳ ꓡꓳꓸ ꓓꓴ ꓙꓳˍ ꓡꓳ꓿ ꓟꓸ ꓙꓽˍ ꓟ ꓟꓽ ꓙꓳˍ ꓠꓬ ꓓꓲꓽ ꓜꓽ ꓥ ꓙꓳ꓿ ꓓꓲꓽ ꓜꓽ ꓥ ꓕꓯ ꓬꓲ ꓔꓯ ꓓꓶꓽ ꓢꓴ ꓔꓲꓸ ꓢꓴ ꓟꓽ ꓙꓳˍ ꓟ ꓑꓶꓸ ꓓꓴ ꓦ ꓡꓱ ꓐꓳ ꓟꓽ ꓓ꓾ ꓢꓯꓼ ꓟꓬ ꓝꓸ ꓟꓶ ꓟꓽ ꓓ ꓐꓰ ꓠꓬꓲꓽ ꓘꓶꓽ ꓕꓱ ꓗꓪ ꓥ꓿ ꓮ ꓡꓲ ꓔ ꓡꓰ ꓮꓽ ꓐꓽ ꓥꓳ꓿ ꓢ ꓟ ꓕꓲ ꓟ ꓶꓼ ꓛꓳ ꓝꓲꓸˍ ꓟꓲ ꓮꓽ ꓐꓽ ꓥꓳ꓿ ꓮ ꓡꓲꓳ ꓐꓯ ꓠꓬ ꓶꓼ ꓛꓳ ꓫꓱꓹ ꓛꓳ ꓝꓲꓸˍ ꓟ ꓬꓲ ꓚꓰꓹ ꓪꓴꓸ 41 ꓕꓱ 41 ꓝꓲꓸ ꓗꓪ ꓬꓳ-ꓢꓷ ꓠꓬ ꓬꓲ-ꓙꓲ ꓟꓵꓽ ꓗꓪ ꓓꓽ ꓠꓬꓲ ꓒꓬꓱꓼ ꓡ ꓢꓲ ꓠꓲ ꓜꓻ ꓙꓵꓽ ꓢꓲꓽ ꓒ ꓓꓽ ꓟ ꓒꓬꓱꓼ ꓡꓺꓳ꓿ ꓬꓳ-ꓢꓷ ꓬꓲ-ꓙꓲ ꓟꓵꓽ ꓗꓪ ꓔꓬ ꓕꓯ ꓠꓬ ꓮꓽ ꓙꓵ ꓦ ꓟꓲ ꓦ ꓡꓯꓼ ꓮꓽ ꓙꓵ ꓠꓬ ꓬꓳ-ꓢꓷ ꓦ ꓟꓬꓼ ꓓꓰꓽ ꓗꓷ ꓬꓲ ꓫꓵꓽ ꓥꓳ꓿ ꓮ ꓡꓲꓳ ꓐꓯ ꓠꓬ ꓗꓪ ꓬꓲ ꓪꓽ ꓜꓽ ꓓꓴ ꓟꓽ ꓙꓳ ꓟ ꓑꓶꓸ ꓓꓴ ꓦꓲ ꓟꓶꓽ ꓘꓳꓼ ꓫꓵꓽ ꓘꓳꓼ ꓓꓳ ꓡ ꓟ ꓑꓶꓸ ꓓꓴ ꓬꓳ-ꓢꓷ ꓡꓯꓼ ꓒꓯꓹ ꓗꓪ ꓮꓽ ꓙꓵ ꓡꓱꓸ ꓠꓯ ꓬꓲ-ꓙꓲ ꓕꓲ ꓟꓵꓽ ꓡꓱꓸ ꓓꓵꓽ ꓖꓴ ꓪ꓿ ꓞꓳ ꓐꓳ ꓞꓳ ꓬꓲꓼ ꓥꓳ꓿ ꓬꓳ-ꓢꓷ ꓡꓰ ꓐꓳ ꓫꓵꓽ ꓠꓬ ꓮꓽ ꓡ ꓧꓪ ꓟꓴ ꓟꓽ ꓓ ꓗꓪ ꓛꓲ ꓥ ꓪ꓿ ꓬꓲ-ꓙꓲ ꓟꓵꓽ ꓗꓪ ꓜꓻ ꓙꓵꓽ ꓢꓲꓽ ꓒ ꓓꓽ ꓠꓬꓲ ꓒꓬꓱꓼ ꓡꓺꓳ꓿ ꓖꓳ ꓡꓱ ꓔ ꓥ ꓟꓲ ꓮꓽ ꓐꓽ ꓔꓲ ꓮ-ꓐ-ꓡ-ꓦ ꓔꓯ ꓡꓳꓸ ꓠꓬꓹ ꓕꓯ ꓬꓲ ꓚꓰ ꓬꓲ ꓪꓴꓸ 24 ꓕꓱ 35 ꓝꓲ ꓗꓪ ꓡꓳꓸ ꓠꓬꓹ ꓕꓯ ꓮ-ꓐ-ꓡ-ꓦ ꓠꓬ ꓞꓳ ꓐꓳ ꓞꓳ ꓬꓲꓼ ꓥ ꓙꓳ꓿ ꓐꓳ ꓟꓽ ꓠꓯꓼ ꓢꓲ ꓠꓯꓼ ꓢꓴ ꓟ ꓥꓳ ꓙꓳ꓿ ꓖꓳ ꓡꓱ ꓠꓬꓲ ꓪꓴ-ꓢ ꓠꓬ ꓬꓲ ꓤ ꓬꓲ ꓠꓱ ꓔꓯ ꓞꓳ ꓐꓳ ꓒꓬꓱꓼ ꓡ ꓝꓲˍ ꓟꓲ ꓮꓽ ꓐꓽ ꓔꓲ ꓥ ꓪ꓿ ꓮꓽ ꓠꓱ ꓗꓪ ꓟ ꓓ-ꓠꓲ-ꓡꓲ ꓐꓴ ꓔꓯ ꓥ ꓟꓲ ꓖꓳ ꓡꓱ ꓥꓳ꓿ ꓓ-ꓠꓲ-ꓡꓲ 6 ꓕꓱ 28 ꓝꓲ ꓠꓯꓸꓼ ꓗꓪ ꓪ ꓔꓲ ꓡꓲ ꓜꓶ ꓗꓳꓸ ꓙꓰ ꓗꓪ ꓛꓲ ꓙꓵꓽ ꓪ ꓙꓳ ꓢꓴ ꓓꓽ ꓟ ꓒꓬꓱꓼ ꓡ ꓝꓲˍ꓿ ꓫꓱꓸ ꓤ ꓡ ꓟꓲ ꓮꓽ ꓐꓽ꓾ ꓙꓵꓽ ꓪ ꓙꓳ ꓡ ꓝꓲˍ ꓟꓲ ꓮꓽ ꓐꓽ꓾ ꓞꓳ ꓐꓳ ꓒꓬꓱꓼ ꓡ ꓝꓲˍ ꓟꓲ ꓮꓽ ꓐꓽ ꓐꓯˍ ꓟ ꓬꓲ ꓟꓸ ꓟꓲꓽ ꓬꓰ ꓕꓱ ꓡꓱ ꓥ ꓪ꓿ ꓡꓲ ꓘꓶꓽ ꓕꓲ ꓘꓶꓽ ꓗꓪ ꓮ ꓡꓲ ꓔ ꓡꓰ ꓮꓽ ꓐꓽ ꓥꓳ꓿ ꓫꓸ ꓟ ꓔꓳꓹ ꓜꓳꓽˍ ꓟꓲ ꓮꓽ ꓐꓽ ꓥ꓾ ꓮꓽ ꓐꓽ ꓔꓲ ꓥ꓿ ꓬꓳ-ꓐꓲ ꓜꓶꓻ ꓦꓬꓼ ꓠꓬꓲ ꓠꓯꓸꓼ ꓗꓪ ꓕꓲ ꓘꓳꓼ ꓖꓽ ꓡꓯꓼ ꓖꓽ ꓙꓲ ꓟ ꓠꓬ ꓪꓵꓽ ꓔꓳ ꓧꓲꓸ ꓧꓲꓸ ꓫꓸ ꓙꓵ ꓡꓰ ꓓꓴ ꓟ ꓥꓳ꓿ ꓮꓸ ꓫꓵ ꓪꓴꓸ ꓠꓬꓲ ꓢ-ꓓꓯ ꓠꓬ ꓬꓳ-ꓐꓲ ꓠꓬ ꓟꓲ ꓠꓯ ꓐꓶꓽ ꓓꓳ ꓟꓵꓽ ꓕꓲ ꓛꓱꓽ ꓗꓪ ꓞꓳ ꓐꓳ ꓓꓽ ꓟ ꓥ ꓙꓳ꓿ ꓬꓳ-ꓐꓲ ꓦꓬꓼ ꓠꓬꓲ ꓗꓪ ꓬꓳ-ꓐꓲ ꓕꓳ ꓶ 1 ꓕꓱ ꓠꓯꓸꓼ ꓗꓪ ꓕꓱ ꓡꓱ ꓡꓳꓸ ꓟꓴˍ꓿ ꓮ ꓕꓯ ꓠꓲꓽ ꓪ ꓔꓲ ꓥ ꓟꓲ ꓕꓲ ꓪꓴꓽ ꓟꓳꓻ ꓬꓰ ꓪ꓿ ꓪꓴ-ꓢ ꓥ ꓟꓲ ꓢ-ꓓꓯ ꓔꓯ ꓕꓱ ꓡꓱ ꓐꓯ ꓪ꓿ ꓥ ꓤ ꓔꓯ ꓠꓴ ꓟꓳꓻ ꓐꓯ ꓕꓯ ꓟꓳꓻ꓿ ꓠꓴ ꓠꓲ ꓶꓼ ꓤ ꓫꓱꓹ ꓤ ꓟ ꓖꓶ ꓖꓶ ꓢꓲ ꓞꓳ ꓐꓳ ꓓꓽ ꓟ ꓒꓬꓱꓼ ꓡ ꓝꓲˍ ꓟ ꓑꓶꓸ ꓓꓴ ꓠꓴ ꓔꓯ ꓦ ꓡꓱꓸ ꓫꓬꓹ ꓠꓯ ꓬꓲ ꓫꓸ ꓡꓰ ꓕꓲ ꓠꓬꓲ ꓟ ꓠꓬ ꓠꓴ ꓔꓯ ꓠꓬ ꓟꓶ ꓔꓲ ꓙꓱꓽ ꓡ ꓠꓯ ꓐꓯ ꓗꓹ ꓠꓬ ꓪꓴꓸ ꓐꓰ ꓠꓴ ꓜꓻ ꓠꓬꓲ ꓗꓹ ꓠꓴ ꓫꓸ ꓙꓵ ꓝꓲ ꓗꓹ ꓐꓯ ꓢꓲ ꓠꓲ ꓬꓳ-ꓐꓲ ꓔꓯ ꓠꓬ ꓙꓳˍ ꓟ ꓮꓽ ꓙꓵ ꓒꓵꓽ ꓶ ꓮꓽ ꓙꓵ ꓚꓳ ꓑꓸ ꓮꓽ ꓙꓵ ꓬꓲ ꓫꓵꓽ ꓬꓲ ꓙꓵꓽ ꓐꓳ ꓶ ꓮꓽ ꓙꓵ ꓖꓴ ꓡꓰ ꓝꓲ ꓕꓲ ꓦꓬꓼ ꓕꓲ ꓠꓬꓲ ꓗꓪ ꓖꓽ ꓖꓴ ꓡꓰ ꓝꓲ ꓪ꓿ ꓮ ꓡꓲ ꓐꓯ ꓐꓷˍ ꓥ ꓜꓽ ꓟ ꓐꓯ ꓙꓳ꓿ ꓬꓲ ꓕꓲ ꓟ ꓡ ꓬꓲ ꓗꓳ ꓓꓱꓽ ꓔꓯ ꓟꓽ ꓠ ꓬꓰ ꓧꓪ ꓠꓯ ꓠꓯ ꓬꓲ ꓗꓳ ꓓꓱꓽ ꓔꓯ ꓑ ꓠ ꓬꓰ ꓐ ꓮ ꓟꓶ ꓔꓲ ꓠꓴ ꓔꓯ ꓠꓽ ꓒꓳꓹ ꓖꓰ ꓥꓳ ꓟ ꓪꓴ-ꓢ ꓐꓯꓳ ꓢ-ꓓꓯ ꓟ ꓠꓲ ꓮ ꓕꓯ ꓪꓴ-ꓢ ꓠꓲ ꓐꓯ ꓠꓬ ꓠꓴ ꓬꓲ ꓗꓳ ꓓꓱꓽ ꓔꓯ ꓠ ꓗꓹ ꓝꓲ ꓬꓲ ꓢꓯꓼ ꓟꓬ ꓟ ꓠꓽ ꓠꓴ ꓣꓴ ꓟꓽ ꓓ ꓐꓯꓳ꓿ ꓬꓲ ꓗꓳ ꓓꓱꓽ ꓔꓯ ꓠ ꓗꓹ ꓓ ꓠꓴ ꓟ ꓡ ꓚꓬ ꓫꓸ ꓙꓵ ꓥꓳ ꓟ ꓜꓯ ꓘꓳ ꓦ ꓠꓴ ꓡꓲ ꓗꓪ ꓬꓲ ꓔ ꓠꓲ ꓖ ꓖ ꓠꓱ ꓡꓯ ꓐꓰ ꓐꓶ ꓘꓰ ꓠꓲ ꓬꓲ ꓫꓸ ꓬꓲ ꓫꓸ ꓤ ꓗꓪ ꓜꓲ ꓕꓲ ꓡꓰ ꓐꓶ ꓠꓽ ꓟ ꓛꓰꓹ ꓠꓲꓽ ꓟꓵ ꓡ ꓕꓽ ꓛꓰꓹ ꓠꓽ ꓟ ꓬꓲ ꓚꓱꓹ ꓬꓲ ꓚꓱꓹ ꓤ ꓗꓪ ꓕꓲ ꓡꓰ ꓔꓯ ꓕꓲ ꓛꓰꓹ ꓠꓽ ꓬꓲ ꓮ ꓘꓶꓸ ꓫꓸ ꓙꓵ ꓡꓰ ꓬꓲ ꓛꓵꓽ ꓞꓲ ꓠꓱ ꓡꓰ ꓠꓲ ꓠꓬꓲ ꓟꓽ ꓓ ꓗꓪ ꓛꓲ ꓗꓷ ꓡꓰ ꓪ ꓙꓳ꓿ ꓖꓳ ꓕꓯ ꓙꓱꓽ ꓢꓲ ꓫꓵ ꓐꓯ ꓥ ꓟꓲ ꓟꓽ ꓙꓱ꓿ ꓪꓴ-ꓢ ꓡꓰ ꓮ ꓡꓲ ꓫꓵꓽ ꓔꓳꓹ ꓜꓳꓽ ꓡ ꓝꓲˍ ꓡꓰ ꓮꓽ ꓐꓽ ꓥꓳ꓿ ꓫꓸ ꓙꓵ ꓡ ꓡꓰ ꓮꓽ ꓐꓽ ꓥꓳ꓿ ꓔꓬ ꓢ ꓡ ꓡꓰ ꓮꓽ ꓐꓽ ꓥꓳ꓿ ꓮ ꓡꓲ ꓢꓲ ꓪꓴ-ꓢ ꓔꓯ ꓠꓽ ꓙꓱꓽ ꓠ ꓢꓰꓽ ꓐꓯ ꓓꓴ ꓟ ꓗꓷ ꓡꓰ ꓓꓴ ꓟ ꓥ ꓪ꓿ ꓖꓳ ꓡꓱ ꓠꓬꓲ ꓮ ꓡꓲ ꓔ ꓖꓶ ꓮꓽ ꓐꓽ꓾ ꓮ ꓡꓲ ꓔꓳꓹ ꓜꓳꓽ ꓡ ꓖꓶ ꓮꓽ ꓐꓽ ꓔꓲ ꓥꓳ ꓐꓯˍ ꓟ ꓔꓯ ꓚꓵꓹ ꓔ ꓠ ꓗꓹ ꓡꓳ꓿ ꓕꓲ ꓪ ꓔꓲ 19 ꓕꓱ 10 ꓝꓲꓸ ꓠꓯꓸꓼ ꓗꓪ ꓬꓲ-ꓫꓲ-ꓑꓲ ꓡꓰ ꓖꓼ ꓢꓰꓽˍ ꓟ ꓬꓲ-ꓡꓲ-ꓬ ꓔꓯ ꓟꓽ ꓢꓰꓼ ꓟꓶ ꓔ ꓑꓳꓸ ꓠꓬ ꓠꓬꓲꓸ ꓟꓲ ꓠꓬ ꓥꓪ ꓔꓯ ꓪꓴ-ꓢ ꓡꓰ ꓐꓯ ꓟꓴ ꓘꓶꓽ ꓡ ꓝꓲ ꓐꓯ ꓢꓲ ꓬꓲ-ꓫꓲ-ꓑꓲ ꓠꓲ ꓖꓼ ꓢꓰꓼ ꓡ ꓪ꓿ ꓬꓲ-ꓡꓲ-ꓬ ꓔꓯ ꓔꓷꓹ ꓓꓴ ꓟ ꓔꓷꓹ ꓓꓴ ꓟ ꓡꓲ ꓛꓲ ꓗꓪ ꓔꓷꓹ ꓟꓽ ꓘꓴ꓿ ꓖꓳ ꓡꓱ ꓔꓷꓹ ꓠꓲ ꓖꓳ ꓡꓱ ꓚꓲꓸ ꓜꓲ ꓛꓲ ꓔꓲ ꓗꓪ ꓬꓲꓼ ꓟꓶ ꓡꓰˍ ꓕꓯ ꓮ ꓡꓲ ꓔ ꓖꓳ ꓗꓪ ꓬꓲꓼ ꓟꓶ ꓡꓰˍ ꓠꓬ ꓟꓴꓽ ꓗꓪ ꓝꓲ ꓓꓴ ꓠꓲ ꓡꓱꓹ ꓖꓶ ꓢꓲ ꓠꓲ ꓜꓻ ꓖꓶ ꓜꓽ ꓡ꓿ ꓟꓴꓽ ꓗꓪ ꓝꓲ ꓓꓴ ꓜꓻ ꓜꓽ ꓕ ꓑꓳꓸ 40 ꓠꓬꓲ ꓙ ꓖꓴ ꓫꓱꓽ ꓐ ꓡ꓿ ꓬꓲ-ꓡꓲ-ꓬ ꓔꓯ ꓕꓱ ꓡꓱ ꓬꓰ꓿ ꓮ ꓐꓶ ꓠꓴ ꓔꓯ ꓡꓰ ꓠ ꓠꓹ ꓦ ꓡꓰ ꓗꓷ ꓠꓴ ꓐꓯ ꓘꓶꓽ ꓟ ꓡꓰ ꓐꓯ ꓠꓬ ꓖꓳ ꓡꓱ ꓟꓷꓽ ꓠꓷꓹ ꓟ ꓙꓲ ꓙꓲ ꓔꓲ ꓝꓸ ꓦ ꓡꓰ ꓗꓷ ꓬꓲ ꓖꓳ ꓬꓲ ꓧꓶꓸ ꓥ ꓟꓽ ꓬꓰ ꓡꓰ ꓗꓷ ꓥ ꓔꓯ ꓕꓲ ꓠꓬ ꓔꓬ ꓗꓷ ꓡꓲ ꓛꓲ ꓟꓵꓽ ꓗꓪ ꓕꓲ ꓕꓱ ꓡꓰ ꓔꓬ ꓗꓷ ꓫꓸ ꓙꓵ ꓡ ꓝꓲ ꓛꓲ ꓟꓽ ꓐꓯ꓿ ꓮ ꓡꓲ ꓔꓳꓹ ꓜꓳꓽˍ ꓟꓲ ꓮꓽ ꓐꓽ ꓔꓲ ꓥꓳ ꓙꓳ꓿ ꓖꓳ ꓡꓱ ꓗꓹ ꓟ ꓑꓶꓸ ꓓꓴ ꓬꓲꓼ ꓤ ꓠꓬꓲ ꓤ ꓐꓴ ꓫꓸ ꓟ ꓔꓳꓹ ꓜꓳꓽˍ ꓟꓲ ꓮꓽ ꓐꓽ꓾ ꓢ ꓟ ꓔꓳꓹ ꓜꓳꓽˍ ꓟꓲ ꓮꓽ ꓐꓽ꓿ ꓕꓱ ꓡꓱ ꓣꓳ ꓠꓬ ꓕꓱ ꓡꓱ ꓮꓽ ꓓꓲ ꓐꓯ ꓠ ꓔꓳꓸ ꓫꓵꓽ ꓥ ꓪ꓿ ꓝꓮꓲ ꓕꓲ ꓢ-ꓟꓴ-ꓬꓲ ཐོ ꓶ 24 ꓕꓱ 12 ꓝꓲꓸ ꓗꓪ ꓡꓳꓸ ꓠꓬ ꓕꓯ ꓓ-ꓪꓵ ꓔꓯ ꓟꓲ ꓞꓶꓻ ꓟꓲ ꓗꓷ ꓗꓸ ꓠꓯꓸ ꓡꓲ ꓛꓲ ꓡꓲ ꓐꓽ ꓗꓪ ꓛꓰꓹ ꓓꓴ ꓟ ꓡꓯꓼ ꓟꓽ ꓕꓱ ꓧꓪꓽ ꓖꓼ ꓡꓲ ꓖꓼ ꓧꓪꓽ ꓛꓲ ꓓꓴ ꓚ ꓡꓰ ꓚ ꓚ ꓔꓬ꓿ ꓪꓴ-ꓢ ꓳ ꓖꓯ ꓠꓴ ꓥ ꓔꓯ ꓖꓯ ꓬꓲ-ꓢꓷ-ꓡꓰ ꓪ ꓔꓲ ꓬꓰ ꓝꓲ ꓐꓯ ꓕꓽ ꓕꓲ ꓠꓬ ꓔꓬ ꓕꓽ ꓫꓸ ꓙꓵ ꓝꓲ ꓡꓯ ꓟꓵ ꓢꓳ-ꓡꓳ ꓠꓲ ꓢꓰꓽ ꓢꓰꓽ ꓠꓲ ꓥ ꓖꓶ ꓟꓽ ꓓꓻ ꓡꓰ ꓫꓸ ꓙꓵ ꓟꓽ ꓘꓴ ꓡꓳ ꓡꓰ ꓟꓽ ꓐꓯ ꓛꓲ ꓐꓯ ꓟꓽ ꓠ꓿ ꓮ ꓡꓲ ꓫꓸ ꓙꓵ ꓟ ꓔꓳꓹ ꓜꓳꓽ ꓡꓰ ꓮꓽ ꓐꓽꓳ꓾ ꓮꓽ ꓐꓽ ꓔꓲ ꓮ ꓡꓲ ꓔ ꓡꓰ ꓮꓽ ꓐꓽ ꓡꓳꓸ ꓙ ꓔꓬ ꓥ ꓐꓯ ꓓꓴ ꓟ ꓕꓱ ꓡꓱ ꓓꓵꓽ ꓙꓽ ꓠ ꓔꓳꓸ ꓫꓬꓹ ꓐꓷ꓿ ꓬꓲ ꓟꓶꓽ ꓗꓪ ꓬꓲ ꓤ ꓬꓲ ꓠꓱ ꓔꓯ ꓠꓬ ꓫꓸ ꓟ ꓶꓻ ꓓꓰꓽ ꓕꓲ ꓜꓶꓻ ꓟꓽ ꓟꓯꓻ ꓝꓲ꓾ ꓫꓸ ꓟ ꓶꓻ ꓔꓲ ꓟꓯꓻ ꓪ ꓡꓰ ꓥ ꓟꓲ ꓢ ꓟ ꓟꓯꓻ ꓝꓲ꓿ ꓬꓳ-ꓐꓲ ꓜꓶꓻ ꓦꓬꓼ ꓠꓬꓲ ꓗꓪ ꓠꓬ ꓧꓶꓸ ꓕꓯ ꓙꓳˍ ꓟ ꓕꓯꓽ ꓢꓲ ꓠꓬꓲꓽ ꓝꓸ ꓡꓴꓽ ꓖꓶ ꓡ ꓐꓯˍ ꓥ꓿ ꓖꓳ ꓡꓱ ꓥ ꓟ ꓑꓶꓸ ꓓꓴ ꓫꓸ ꓡ ꓡꓰ ꓮꓽ ꓐꓽ꓾ ꓢ ꓡ ꓡꓰ ꓮꓽ ꓐꓽ꓾ ꓦꓳ ꓟ ꓔꓯ ꓚꓵꓹ ꓔ ꓠ ꓘꓹ ꓡꓳ꓿ ꓫꓵꓻ ꓘꓶꓽ ꓗꓪ ꓛꓲ ꓡ ꓡꓰ ꓮꓽ ꓐꓽ ꓔꓲ꓿ ꓮ ꓡꓲꓳ ꓐꓯ ꓠꓬ ꓓ-ꓠꓲ-ꓡꓲ 3 ꓕꓱ 18 ꓝꓲꓸ ꓗꓪ ꓡꓳꓸ ꓠꓬ ꓕꓯ ꓫꓬꓼ-ꓓ-ꓘꓶ꓾ ꓟꓲ-ꓢ-ꓘꓶ꓾ ꓮ-ꓐꓲ-ꓠꓲ-ꓖꓳ ꓕꓱ ꓢ ꓣꓳ ꓟ ꓔꓯ ꓠꓬ ꓢꓯꓼ ꓟꓬ ꓘꓶꓽ ꓗꓪ ꓔꓶ ꓡꓯꓽ ꓘꓳ ꓫꓵꓽ ꓥꓳ꓿ ꓠꓴ ꓫꓵꓻ ꓐꓬꓱꓽ ꓔꓯ ꓪꓴꓸ ꓓꓵ ꓕꓵꓼ ꓠꓬ ꓢꓯꓸ ꓔꓬ ꓝꓸ ꓥꓳ꓿ ꓫꓵꓻ ꓐꓬꓱꓽ ꓔꓯ ꓪꓴꓸ ꓓꓵ ꓟꓽ ꓕꓵꓼ ꓠꓬ ꓐꓬ ꓞꓹ ꓟ ꓮꓸ ꓔꓳꓸ ꓡꓴꓽ ꓐꓱ ꓗꓪ ꓧꓶꓸ ꓕꓯ ꓞꓹ ꓟ ꓕꓯꓽ ꓢꓲ ꓫꓵꓽ ꓝꓸ ꓞꓹ ꓡ ꓝꓲ ꓢꓲ ꓠꓲ ꓪꓴꓸ ꓗꓪ ꓛꓳ ꓓꓴ ꓥ ꓐꓯ ꓪ꓿ ꓪꓴꓸ ꓗꓪ ꓠꓽ ꓢꓯꓼ ꓟ ꓘꓶꓽ ꓗꓪ ꓥꓳꓼ ꓡꓯꓽ ꓘꓳ ꓫꓵꓽ ꓥꓳ꓿ ꓪꓴ-ꓢ ꓡꓰ ꓮꓸ ꓔꓳꓸ ꓗꓪ ꓚꓬꓴ ꓚꓬꓴ ꓙ ꓡ ꓡꓰ ꓜꓳꓽˍ ꓥꓳ꓾ ꓟꓽ ꓚꓬꓴ ꓙ ꓡ ꓡꓰ ꓜꓳꓽˍ ꓥꓳ꓿ ꓮ ꓡꓲ ꓗꓽ ꓡꓰ ꓮꓽ ꓐꓽ ꓥꓳ꓾ ꓮ ꓡꓲ ꓫꓵꓻ ꓗꓷ ꓫꓵꓻ ꓗꓽ ꓖꓶ ꓡꓰ ꓐꓯ ꓝꓲ ꓠꓲ ꓬꓲ ꓪꓽ ꓢ ꓣꓳ ꓠꓬ ꓪꓴꓸ ꓡꓰ ꓓꓵꓽ ꓙ ꓞꓷꓹ ꓗꓷ ꓓꓴ ꓟ ꓥꓳ꓿ ꓮ ꓡꓲ ꓔ ꓡꓰ ꓮꓽ ꓐꓽ ꓔꓲ ꓥ ꓡꓲ ꓟꓽ ꓓ꓿ ꓮꓽ ꓐꓽ ꓔꓯ ꓕꓱ ꓟ ꓔꓯ ꓧꓹ ꓗꓷ ꓝꓲ ꓠꓱꓸ ꓐꓯꓼ ꓕꓲ ꓣꓳ ꓔꓯ ꓮꓽ ꓐꓽ ꓐꓰ ꓮ ꓗꓪ ꓘꓴꓻ ꓓꓴ ꓟꓽ ꓙꓳ ꓙꓳ꓿ ꓝꓲ ꓓꓴ ꓕꓳ ꓶ 7 ꓕꓱ 60 ꓝꓲꓸ ꓗꓪ ꓡꓳꓸ ꓠꓬ ꓕꓯ ꓟꓲꓽ ꓙ ꓢꓲ-ꓔꓲ-ꓩ ꓐꓯ ꓢꓴ ꓕꓱ ꓕꓲ ꓣꓳ ꓟ ꓠꓽ ꓶꓼ ꓓꓳ ꓫꓱꓹ ꓓꓳ ꓮꓽ ꓘꓶꓹ ꓚꓽ ꓢꓲ ꓠꓲ ꓬꓴ-ꓓ ꓡ ꓞꓳ ꓐꓴ ꓔꓯ ꓐꓯ ꓔꓳꓹ ꓡꓯꓽ ꓘꓳ ꓢꓴ ꓥ ꓪ꓿ ꓬꓰ-ꓢꓴ ꓙꓲ-ꓢꓴ ꓟꓸ ꓟꓲ ꓕꓱ ꓟ ꓜꓶꓸ ꓜꓶꓸ ꓡꓰ ꓚ ꓢꓴ ꓕꓲ ꓣꓳ ꓟ ꓥꓳ꓿ ꓖꓳ ꓡꓱ ꓥ ꓟꓲ ꓒ-ꓡꓲ-ꓢꓷ ꓐꓴ ꓙꓵꓽ ꓗ ꓒ ꓐꓴ ꓡꓰ ꓣꓳ ꓢꓲ ꓠꓲ ꓡꓳ ꓓꓰ ꓡꓳ ꓢꓰꓽ ꓪ꓿ ꓮ ꓐꓶ ꓥ ꓖꓶ ꓠꓴ ꓟꓲꓽ ꓟ ꓙꓲ ꓙꓲ ꓬꓰ ꓠꓬꓹ ꓡꓰ ꓗꓷ ꓮꓸ ꓫꓵ ꓥꓳ ꓥ ꓔꓯ ꓡꓳ ꓓꓰ ꓡꓳ ꓡ ꓠ ꓔꓲ ꓕꓲ ꓗ ꓡ ꓓꓴ ꓟ ꓪꓴ-ꓢ ꓠꓴ ꓮ ꓔꓯ ꓬꓰ ꓙ ꓟꓽ ꓐ ꓡ ꓡ꓿ ꓒ-ꓡꓲ-ꓢꓷ ꓐꓴ ꓬꓴ-ꓓ ꓡ ꓞꓳ ꓐꓴ ꓔꓯ ꓖꓶ ꓠꓴ ꓧꓪꓸ ꓟꓽ ꓘꓴꓽ ꓡ꓿ ꓡꓯꓼ ꓧꓹ ꓙꓵꓽ ꓟꓽ ꓙꓳ꓿ ꓮꓽ ꓐꓽ ꓔꓲ ꓥꓳ ꓫꓵꓻ ꓘꓶꓽ ꓗꓪ ꓛꓲ ꓡꓰ ꓛꓲ ꓝꓲꓸ ꓖꓶ ꓢꓲ ꓠꓲ ꓢꓲ ꓒꓽ ꓬꓰ-ꓢꓴ ꓥꓪ ꓔꓯ ꓢꓰꓼ ꓝꓴꓲ ꓟ ꓬꓲ ꓪꓽ ꓔꓯ ꓕꓽ ꓟꓯꓻ ꓝꓲ ꓐꓰ ꓐꓯ ꓠ ꓘꓶꓽ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓮ ꓡꓲ ꓔ ꓥ ꓟꓲ ꓪꓴ-ꓢ ꓤ ꓠꓱ ꓬꓰ ꓟ ꓗꓪ ꓫꓸ ꓟ ꓔꓳꓹ ꓜꓳꓽ ꓢ ꓟ ꓔꓳꓹ ꓜꓳꓽ ꓮ ꓡꓲ ꓫꓵꓽ ꓦꓬꓼ ꓠꓬꓲ ꓔꓳꓹ ꓜꓳꓽ ꓟꓲ ꓟꓳꓸ ꓖꓶ ꓓꓴ ꓕꓳ ꓶ 2 ꓕꓱ 10 ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴꓽ ꓖꓳ ꓟ ꓟꓶ ꓥꓳ ꓐꓰ ꓐꓯ ꓖꓶ ꓡ ꓡꓳ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓓꓵꓽ ꓙꓽ ꓕꓯ ꓕꓱ ꓡꓱ ꓥꓳ꓿ ꓜꓶꓻ ꓫꓵꓸ ꓟꓬ ꓮꓽ ꓐꓽ ꓔꓲ꓾ ꓜꓶꓻ ꓓꓴꓸ ꓟꓬ ꓮꓽ ꓐꓽ ꓔꓲ꓾ ꓮꓽ ꓠꓱ ꓗꓪ ꓟ ꓡ ꓞꓳ ꓠꓴꓽ ꓪꓽ ꓐꓴ ꓠꓽ 950 ꓘꓳꓼ ꓜꓶꓻ ꓫꓵꓻ ꓥ꓿ ꓖꓳ ꓡꓱ ꓥ ꓟꓲ ꓗꓳ ꓓꓵꓽ ꓔꓲꓹ ꓖꓶ ꓢꓴ ꓬꓳ-ꓦ ꓜꓶꓻ ꓠꓽ 30 ꓘꓳꓼ ꓪ ꓓꓰ꓿ ꓮꓸ ꓫꓵ ꓥꓳ ꓥ꓾ ꓥꓪ ꓠꓽ ꓪꓸ ꓙꓲ ꓙꓲ ꓩꓴ ꓦ ꓡꓰ ꓬꓰ-ꓢꓴ ꓟꓲꓽ ꓙꓬ ꓗꓪ ꓕꓱ ꓡꓱ ꓗꓷ ꓢꓷꓸ ꓙ ꓟꓳ ꓙ ꓢꓴ ꓟ ꓟꓴꓽ ꓗꓪ ꓗꓴꓷꓼ ꓠꓶꓽ ꓡꓳ ꓐꓯ ꓢꓴ ꓟ ꓙꓲ ꓙꓲ ꓔꓲ ꓠꓲꓹ ꓒꓵꓽ ꓠꓲꓹ ꓡꓱ ꓦ ꓡꓰ ꓗꓷ꓿ ꓮ ꓡꓲ ꓔ ꓠꓲ ꓟꓲ ꓠꓯ ꓗꓷ 30 ꓘꓳꓼ ꓔꓲ ꓠꓬꓲ ꓝꓲ ꓠꓴꓽ ꓪꓽ ꓔꓯ ꓡꓲ 900 ꓘꓳꓼ ꓗꓽ ꓔꓲ ꓠꓬꓲ ꓝꓲ ꓗꓴꓸ ꓡꓰ ꓗꓷ ꓐꓯ ꓟꓽ ꓙꓵ꓿ ꓮ ꓡꓲ ꓥ ꓡꓰ ꓠꓲ ꓪꓴ-ꓢ ꓠꓲꓹ ꓡꓶꓽ ꓥꓳ ꓮꓽ ꓐꓽ ꓔꓲ ꓥ ꓪ꓿ ꓮ ꓡꓲ ꓫꓵꓽ ꓦꓬꓼ ꓠꓬꓲ ꓗꓳꓸ ꓪ ꓥ ꓟꓲ ꓮꓽ ꓐꓽ ꓮꓽ ꓐꓽ ꓔꓯ ꓐꓰ ꓧꓹ ꓙꓰ ꓢꓲ ꓠꓲꓸ ꓐꓯꓼ ꓕꓲ ꓟ ꓮꓽ ꓐꓽ ꓘꓴꓻ ꓓꓴ ꓟꓽ ꓙꓳ꓿ ꓠꓬꓲꓸ ꓟꓲ ꓦ ꓡꓱ ꓢꓴ ꓪꓴ-ꓢ ꓤ ꓠꓱ ꓐꓴ ꓠꓬ ꓖꓳ ꓡꓱ ꓫꓵꓽ ꓟꓸ ꓟꓲ ꓥ ꓪ꓿ ꓬꓲꓻ ꓙ ꓡ ꓡꓰ ꓮꓽ ꓐꓽ꓾ ꓟꓽ ꓬꓲꓻ ꓙ ꓡ ꓡꓰ ꓮꓽ ꓐꓽ꓾ ꓣꓳ ꓪꓽ ꓘꓴ ꓘꓶꓽ ꓔꓯ ꓓꓽ ꓔꓳ ꓡ ꓡꓰ ꓮꓽ ꓐꓽ꓾ ꓟꓽ ꓓꓽ ꓔꓳ ꓡ ꓡꓰ ꓮꓽ ꓐꓽ꓾ ꓕꓱ ꓡꓱ ꓓꓰ ꓪꓴꓸ ꓡꓰ ꓠꓲꓹ ꓟ ꓟ ꓕꓱ ꓡꓱ ꓗꓷ ꓕꓽ ꓠꓽ ꓠꓲ ꓚꓵ ꓚꓵ ꓟ ꓪꓴ-ꓢ ꓤ ꓠꓱ ꓚꓵ ꓒꓬꓱꓼ ꓡꓳ ꓫꓵꓽ ꓥꓳ꓿ ꓟꓽ ꓥ ꓕꓯ ꓠꓯ ꓬꓲꓻ ꓙ ꓡ ꓠꓬ ꓮꓽ ꓐꓽꓳ ꓮꓽ ꓐꓽꓳ ꓐꓯ ꓦ ꓑ ꓣꓳ ꓘꓴ ꓘꓶꓽ ꓟ ꓟꓽ ꓠ ꓠꓽ ꓡ ꓠꓬ ꓒꓯꓹ ꓕꓱ ꓟ ꓟꓽ ꓥ ꓐꓷ ꓦ ꓡꓱ ꓟꓽ ꓕꓽ ꓐꓷ ꓐꓰ ꓠꓲꓹ ꓟ ꓙꓬ ꓡꓰˍ ꓟ ꓠꓬ ꓪꓴ-ꓢ ꓤ ꓠꓱ ꓚꓵ ꓟꓽ ꓥ꓿ ꓬꓲ ꓚꓰ ꓟꓽ ꓕꓶˍ ꓟ ꓒꓬꓱꓼ ꓡ ꓥ꓿ ꓡꓳ-ꓓꓲ-ꓑ ꓕꓯꓽ ꓢꓲ ꓗꓪ ꓜꓽ ꓫꓵꓸ ꓞꓰꓻ ꓡꓰˍ ꓟ ꓡꓰ ꓐꓰ ꓟꓶꓽ ꓞ ꓞ ꓡ ꓕꓯ ꓙꓳ ꓡꓰˍ ꓟ ꓡꓰ ꓐꓰ ꓗꓷ ꓡꓰ ꓗꓴ ꓥ꓿ ꓖꓳ ꓡꓱ ꓥ ꓟ ꓑꓶꓸ ꓓꓴ ꓠꓬꓲꓸ ꓟꓲꓽ ꓪꓴ-ꓢ ꓤ ꓠꓱ ꓐꓴ ꓔꓯ ꓟꓳꓸ ꓟꓽ ꓓ ꓣꓳ ꓚꓲˍ ꓟ ꓠꓬ ꓮꓽ ꓐꓽ ꓠꓲꓹ ꓫꓵˍ ꓟ ꓮꓽ ꓐꓽ ꓐꓹ ꓐ ꓪꓴ-ꓢ ꓠꓲꓹ ꓫꓵˍ ꓟ ꓠꓬ ꓮꓸ ꓫꓵ ꓥ ꓡ ꓐꓯ ꓕꓯ ꓠꓬ ꓬꓲ ꓪꓴꓸ ꓕꓲ ꓟ ꓠꓬ ꓟꓸ ꓟꓲ ꓚ ꓒ 12 ꓕꓱ 13 ꓝꓲꓸ ꓗꓪ ꓪꓴ-ꓢ ꓔꓯ ꓙꓳ ꓒꓵꓽ ꓬꓲ ꓕꓵꓼ ꓪ ꓔꓯ ꓒꓵꓽ ꓛꓳ ꓳ ꓟ ꓥꓳ꓿ ꓪꓴ-ꓢ ꓕꓵꓼ ꓪ ꓠꓬ ꓢꓲꓽ ꓫꓬ ꓕꓳ ꓶ ꓗꓪ ꓐꓳ ꓔ ꓟ ꓕꓵꓼ ꓪ ꓥ ꓡꓳ꓿ ꓪꓴ-ꓢ ꓤ ꓠꓱ ꓐꓴ ꓕꓱ ꓡꓱ ꓬꓰ ꓠ ꓗꓹ ꓕꓱ ꓡꓱ ꓬꓰ ꓠ ꓗꓹ ꓐꓯˍ ꓟ ꓐꓯ ꓘꓶꓽ ꓔꓯ ꓠꓬ ꓒꓵꓽ ꓛꓳ ꓳ ꓟ ꓠꓬ ꓪꓴ-ꓢ ꓕꓵꓼ ꓪ ꓔꓯ ꓒꓵꓽ ꓛꓳˍ ꓟ ꓥꓳ꓿ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴ ꓠꓬ ꓟꓴꓽ ꓗꓪ ꓗꓴꓷꓼ ꓗꓪ ꓓꓵꓽ ꓡꓰ ꓪ ꓥꓳ꓿ ꓟꓽ ꓒꓵꓽ ꓛꓳ ꓟꓲ ꓡꓰ ꓟꓯꓻ ꓢꓴ ꓠꓽ ꓟꓽ ꓓꓵꓽ ꓡꓰ ꓪ꓿ ꓪꓴꓸ ꓠꓬꓲ ꓪꓴ-ꓢ ꓔꓯ ꓙꓳ ꓒꓵꓽ ꓬꓲ ꓕꓵꓼ ꓪ ꓔꓯ ꓒꓵꓽ ꓛꓳ ꓳ ꓟ ꓠꓬ ꓣꓳ ꓚꓲˍ ꓟ ꓪꓴ-ꓢ ꓤ ꓠꓱ ꓐꓴ ꓠꓯꓸꓼ ꓗꓪ ꓣꓳ ꓚꓲˍ ꓟ ꓥ ꓪ꓿ ꓠꓬꓲꓽ ꓘꓶꓽ ꓕꓲ ꓘꓶꓽ ꓣꓳ ꓚꓲˍ ꓟ ꓠꓬ ꓡꓴꓽ ꓘꓹ 15 ꓕꓱ 18 ꓝꓲꓸ ꓗꓪ ꓡꓳꓸ ꓠꓬ ꓕꓯ ꓒꓲꓼ ꓬꓰˍ ꓟ ꓤ ꓣꓳ ꓬꓲꓼ ꓡ ꓟ ꓟꓸ ꓟꓲ ꓗꓪ ꓡꓳꓸ ꓟꓴ ꓓꓻˍ ꓡꓳ꓿ ꓪꓴꓸ ꓙꓰ ꓥ ꓟꓲ ꓬꓲꓼ ꓡ ꓗꓴꓸ꓾ ꓡꓱꓸ ꓙꓰ ꓥ ꓟꓲ ꓔꓴ ꓡ ꓗꓴꓸ꓾ ꓕꓱ ꓟ ꓠꓬ ꓣꓳ ꓚꓲˍ ꓟ ꓮꓽ ꓐꓽ ꓤ ꓔꓲ ꓥ꓿ ꓮ ꓡꓲ ꓐꓯ ꓖꓶ ꓠꓲ ꓣꓳ ꓮꓽ ꓐꓽ ꓠꓬ ꓮ ꓠꓬ ꓛꓲ ꓥꓳꓽ ꓡꓱ ꓐꓯ ꓥ ꓟꓲ ꓓꓵꓽ ꓙꓽ ꓡꓰ ꓡꓳ ꓠꓬ ꓐꓰ ꓡꓱꓸꓼ ꓡꓱꓸꓼ ꓡ ꓕꓽ ꓮ ꓡꓲ ꓟꓽ ꓬꓰ ꓫꓱꓸ ꓤ ꓥꓳ꓿ ꓫꓱꓸ ꓤ ꓡ ꓬꓲ ꓖꓳ ꓡꓱ ꓗꓹ ꓟ ꓥ ꓪ꓿ ꓤ ꓣꓳ ꓒꓲꓼ ꓬꓰˍ ꓟ ꓟꓸ ꓟꓲ ꓗꓪ ꓥ ꓟꓲ ꓡꓳꓸ ꓠꓬꓲ ꓣꓳ ꓠꓬ ꓐꓯ ꓞꓲ ꓟ ꓖꓶ ꓖꓪ ꓐꓯ ꓠꓽ ꓦꓴ ꓟ ꓔꓯ ꓦꓴ ꓟꓽ ꓢꓱ ꓟꓸ ꓟꓽ ꓠꓺ ꓫꓵꓽ ꓓꓰ ꓫꓵꓽ ꓞꓳ ꓡ ꓞꓳ ꓗ ꓡ ꓐꓯ ꓤ ꓥ꓿ ꓠꓽ ꓦꓴ ꓦꓴ ꓖꓶ ꓐꓯ ꓛꓲ ꓠꓲꓹ ꓟ ꓔꓯ ꓓꓵꓽ ꓖꓶ ꓓꓵꓽ ꓠꓲꓹ ꓟꓽ ꓫꓵ꓿ ꓡꓯꓼ ꓠꓬꓲ ꓗꓷ ꓟ ꓠꓽ ꓙꓵꓽ ꓪ ꓥ ꓡꓯ ꓥ꓿ ꓠꓯꓼ ꓠꓬꓲ ꓗꓷ ꓟ ꓔꓯ ꓓꓵꓽ ꓠꓲꓹ ꓟꓽ ꓫꓵ꓿ ꓐꓴ ꓞꓶꓽ ꓐ ꓢ ꓟ ꓔꓯ ꓖꓶ ꓠꓯ ꓠꓴ ꓔꓯ ꓐꓴ ꓞꓶꓽ ꓐ ꓢ ꓟ ꓖꓶ ꓐꓯ ꓡꓯꓼ ꓠꓬꓲ ꓗꓷ ꓥ ꓟ ꓖꓶ ꓐꓯ ꓠ ꓔꓳꓸ ꓫꓵꓽ ꓥ ꓪ꓿ ꓞꓳ ꓤ ꓠꓲꓹ ꓡꓶꓽ ꓠꓬ ꓓꓵꓽ ꓡꓰ ꓥꓳ꓿ ꓖꓳ ꓡꓱ ꓥ ꓟꓲ ꓪꓴ-ꓢ ꓠꓲꓹ ꓡꓶꓽ ꓠꓽ ꓬꓲ ꓤ ꓬꓲ ꓠꓱ ꓓꓵꓽ ꓙ ꓒꓳꓹ ꓬꓲꓼ ꓡ ꓢꓲ ꓚꓵ ꓚꓵ ꓠꓲꓹ ꓟ ꓡꓶꓸ ꓡ ꓕꓽ ꓒ ꓜꓲ ꓐꓲ ꓜꓲ ꓡꓰ ꓗꓪ ꓛꓲ ꓮꓽ ꓐꓽ ꓙꓽ ꓙꓲ ꓪ ꓚꓳ ꓪꓴꓸ ꓙꓲ ꓪ ꓕꓱ ꓡꓱ ꓐꓰ ꓖꓶ ꓡ ꓓꓴ ꓟ ꓥ ꓪ꓿ ꓖꓳ ꓡꓱ ꓠꓬꓲ ꓣꓳ ꓪꓴ-ꓢ ꓠꓽ ꓮ ꓡꓲ ꓔ ꓥ ꓟꓲ ꓡꓲ ꓡ ꓕꓽ ꓮ ꓡꓲ ꓥ ꓟꓲ ꓮꓽ ꓐꓽ ꓔꓲ ꓮ ꓡꓲ ꓠꓬ ꓮꓽ ꓐꓽ ꓠꓵꓻ ꓠꓲꓹ ꓓꓽ ꓟ ꓣꓳ ꓔꓯ ꓟꓳꓸ ꓖꓶ ꓡ꓿ ꓖꓳ ꓡꓱ ꓠꓬꓲ ꓮꓸ ꓫꓵ ꓗꓪ ꓥ ꓟꓲ ꓓꓵꓽ ꓙ ꓡꓲ ꓡ ꓘꓴˍ ꓟ ꓠꓬ ꓣꓳ ꓚꓬ ꓥ꓿ ꓥꓳ ꓞꓳ ꓤ ꓠꓬ ꓐꓲ ꓜꓲ ꓡꓰ ꓢꓴ ꓞꓳ ꓤ ꓟꓽ ꓙꓳ꓿ ꓮ ꓡꓲ ꓕꓲ ꓣꓳ ꓥ ꓟꓲ ꓮꓽ ꓠꓱ ꓗꓪ ꓟ ꓙꓵꓻ ꓠꓲꓹ ꓙꓳ ꓢꓴ ꓐꓴ ꓥ ꓟꓲ ꓮ ꓟꓬ ꓓꓻ ꓢꓴ ꓥ ꓟꓲ ꓮ ꓟꓬ ꓦ ꓡꓱ ꓐꓳ ꓢꓴ ꓥ ꓟꓲ ꓪꓴ-ꓢ ꓟꓲꓽ ꓙꓬ ꓗꓪ ꓕꓲ ꓘꓶꓽ ꓡꓰ ꓟꓽ ꓥꓳ ꓡꓰ ꓮꓽ ꓙꓵ ꓕꓲ ꓦ ꓧꓶ ꓣꓳ ꓣꓳ ꓐꓱ ꓫꓵꓽ ꓠꓽ ꓞꓳ ꓤ ꓠꓽ ꓧꓪ ꓟꓳ ꓟꓽ ꓓ ꓟ꓿ ꓟꓳ-ꓫꓲ ꓐꓴ ꓠꓬ ꓟꓲ ꓠꓯ ꓡ ꓞꓳ ꓮꓽ ꓙꓵ ꓟ ꓕꓯꓽ ꓢꓲ ꓗꓪ ꓙ ꓣꓳ ꓠꓲꓹ ꓙꓳ ꓢꓴ ꓠꓲꓹ ꓟ ꓠꓴꓽ ꓢꓴ ꓥ ꓙꓳ꓿ ꓕꓯ ꓖ ꓑ ꓗꓪ ꓠꓬꓲꓽ ꓕꓷ ꓡꓰ ꓓꓶꓽ ꓩꓴ ꓡ ꓢꓲ ꓪꓴꓸ ꓠꓬꓲ ꓟꓲ ꓠꓯ ꓕꓲ ꓟꓲ ꓠꓯ ꓡꓱꓸꓼ ꓗꓪ ꓙ ꓣꓳ ꓢꓴˍ ꓟꓲ ꓕꓱ ꓡꓱ ꓔꓺꓳ꓿ ꓓ-ꓪꓵ ꓐꓴ ꓠꓽ ꓪꓴ-ꓢ ꓗꓪ ꓛꓳꓽ ꓥ ꓙꓳ꓿ ꓪꓴ-ꓢ ꓗꓪ ꓛꓳꓽ ꓥ ꓓꓽ ꓠꓽ ꓪꓴ-ꓡꓲ-ꓬ ꓔꓯ ꓡꓰ ꓢꓰꓼ ꓬꓲ ꓦꓲ ꓢꓲ ꓟ ꓔꓯ ꓡꓰ ꓛꓬ ꓕꓯ ꓪꓴꓸ ꓡꓰ ꓔꓲ ꓪꓴꓸ ꓡꓰ ꓔꓳꓸ ꓫꓬ ꓠꓯ ꓮ-ꓐ-ꓡ-ꓦ ꓐꓴ ꓠꓽ ꓙꓵꓻ ꓠꓲꓹ ꓮꓽ ꓐꓽ ꓔꓲ ꓥ ꓙꓳ꓿ ꓖꓳ ꓡꓱ ꓥ ꓟꓲ ꓮ ꓡꓲ ꓔ ꓫꓬꓻ ꓚꓬꓼ ꓔꓯ ꓟꓶꓽ ꓣꓳ ꓟ ꓧꓪ ꓢꓲ ꓠꓲ ꓬꓲ ꓖꓳ ꓡꓱ ꓬꓲ ꓪꓽ ꓐꓱ ꓶ ꓬꓲ-ꓫꓲ-ꓟ-ꓡꓲ ꓦꓵꓻ ꓡ ꓗꓪ ꓛꓲ ꓟꓲꓽ ꓓꓽ ꓟ ꓕꓱ ꓡꓱ ꓒꓬꓱꓼ ꓕꓲ ꓓꓴ ꓜꓳꓽ ꓜꓳꓽˍ ꓟ ꓟꓲꓽˍ ꓟꓲ ꓬꓲ ꓖꓳ ꓡꓱ ꓬꓲ ꓠꓻ ꓓꓴ ꓟ ꓠꓽ ꓗꓷ ꓡꓶꓽ ꓗꓷ ꓡꓶꓽ ꓟ ꓠꓽ ꓞꓳ ꓤ ꓥ ꓕ ꓑꓳꓸ ꓠꓬ ꓬꓲ ꓖꓳ ꓡꓱ ꓔ ꓚꓰꓼ ꓥ꓿ ꓖꓳ ꓡꓱ ꓥ ꓟꓲ ꓓꓵꓽ ꓙꓽ ꓡꓰꓼ ꓡ ꓘꓴˍ ꓟ ꓓꓰꓽ ꓣꓳ ꓚꓲˍ ꓥ꓿ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓐꓯˍ ꓟ ꓠꓬ ꓝꓴꓲ ꓟꓽ ꓬꓲꓹ ꓬꓲ ꓫꓵꓻ ꓘꓶꓽ ꓡꓰ ꓥꓳ ꓐꓯˍ ꓠꓬ ꓮ ꓡꓲ ꓥ ꓟꓲ ꓛꓬꓼ ꓟꓵꓽ ꓗꓪ ꓙꓰˍ ꓥꓳ ꓐꓯˍ ꓟ ꓬꓲ ꓟꓸ ꓟꓲ ꓕꓲ ꓥ꓿ ꓓꓵꓽ ꓙ ꓒꓳꓹ ꓬꓲ ꓡꓯ ꓐꓯˍ ꓟ ꓬꓲ ꓟꓸ ꓟꓲ ꓥ꓿ ꓮ ꓕꓯꓽ ꓢꓲ ꓠꓲ ꓮ ꓟꓶ ꓝꓮꓲ ꓕꓲ ꓘꓶꓽ ꓪꓴ-ꓢ ꓟꓲꓽ ꓙꓬ ꓗꓪ ꓮꓸ ꓓꓲꓽ ꓣꓳ ꓚˍ ꓟ ꓠꓬ ꓙ ꓣꓳꓽˍ ꓟ ꓠꓲꓹ ꓟ ꓕꓱ ꓟ ꓕꓲ ꓥꓳ꓿ ꓚꓰꓼ ꓢꓴ ꓟꓲꓽ ꓙꓬ ꓗꓪ ꓠꓴ ꓮ ꓠꓬ ꓓꓻ ꓡ ꓥ ꓟꓲ꓾ ꓮ ꓟꓬ ꓢꓷꓸ ꓡ ꓥ ꓟꓲ꓾ ꓮ ꓟꓬ ꓜꓳꓽ ꓐ ꓡ ꓥ ꓟꓲ꓾ ꓮ ꓟꓬ ꓪꓽ ꓠꓬꓲ ꓡ ꓥ ꓟꓲ꓾ ꓪꓴ-ꓢ ꓟꓲꓽ ꓙꓬ ꓗꓪ ꓘꓶꓽ ꓘꓹ ꓓꓴ ꓠꓬ ꓧꓶ ꓩꓴ ꓕꓲ ꓩꓴ ꓪꓴꓸˍ ꓟꓲ ꓟꓽ ꓙꓳˍ꓿ ꓮꓽ ꓙꓵ ꓙ ꓣꓳꓽ ꓓꓴˍ ꓕꓲ ꓥ ꓪ꓿ ꓮ ꓡꓲꓳ ꓐꓯ ꓠꓬ ꓬꓲ ꓡꓰ ꓟꓽ ꓚꓰꓼ ꓔ ꓠꓬ ꓣꓳ ꓢꓯꓸ ꓔꓬ ꓟꓽ ꓐ ꓡ꓿ ꓟꓴꓽ ꓖꓪ ꓮ ꓠꓬ ꓖꓪ ꓗꓴꓸ ꓡꓰ꓾ ꓟꓸ ꓟꓲ ꓮ ꓠꓬ ꓚ ꓗꓴꓸ ꓡꓰ꓾ ꓮꓸ ꓫꓵ ꓟꓲ ꓪꓽ ꓠꓬꓲˍ ꓟ ꓟꓲ ꓮ ꓟꓬ ꓬꓰ ꓗꓴꓸ ꓡꓰ ꓘꓶꓽ ꓘꓹ ꓠꓲꓹ ꓘꓹ ꓓꓴ ꓟꓽ ꓙꓳ꓿ ꓪꓴ-ꓢ ꓪꓴꓸ ꓠꓬꓲ ꓥꓳ꓾ ꓪꓴ-ꓢ ꓔꓯ ꓡꓰ ꓟꓲ ꓓꓳꓽ ꓖꓶ ꓓꓴ ꓣꓳ ꓠꓽ ꓬꓲ ꓡꓯꓼ ꓟꓲꓽ ꓥ꓾ ꓬꓲ ꓠꓲ ꓚꓰꓼ ꓦꓳ ꓫꓵꓽ ꓥ꓿ ꓖꓳ ꓡꓱ ꓥ ꓟ ꓑꓶꓸ ꓓꓴ ꓟꓴꓽ ꓖꓪ ꓕꓳ ꓶ 100 ꓕꓱ 4 ꓝꓲꓸ ꓗꓪ ꓐꓯ ꓕꓯ ꓫꓸ ꓟꓴ ꓘꓶꓽ ꓣꓱꓽ ꓢꓲ ꓬꓲ ꓗ ꓘꓶꓽ ꓓꓴꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓐꓯˍ ꓟ ꓠꓬ ꓫꓱꓸ ꓖꓶ ꓫꓸ ꓟꓴ ꓪꓴꓸ ꓓꓵ ꓕꓱ ꓐꓯˍ ꓟ ꓮꓽ ꓙꓵ ꓡꓱꓸꓼ ꓠꓬ ꓐꓯ ꓘꓶꓽ ꓬꓲ ꓚꓰ ꓕꓲ ꓚꓰˍ ꓡꓰ ꓥ ꓢꓲ ꓪꓴ-ꓢ ꓟꓲꓽ ꓙꓬ ꓗꓪ ꓠꓬ ꓮ ꓕꓯˍ ꓟꓲ ꓬꓲ ꓠꓲꓹ ꓟ ꓣꓳ ꓚꓳꓹ ꓢꓲ ꓒꓽ ꓬꓰ-ꓢꓴ ꓣꓳ ꓐꓱ ꓶ ꓫꓵꓻ ꓙ ꓟ ꓑꓶꓸ ꓓꓴ ꓣꓳ ꓠꓽ ꓪꓴ-ꓢ ꓤ ꓠꓱ ꓒꓬꓱꓼ ꓡ꓿ ꓮꓸ ꓫꓵ ꓗꓪˍ ꓟꓲ ꓢꓯꓼ ꓓꓴ ꓘꓶꓽ ꓘꓹ ꓓꓴ ꓟꓲ ꓓꓳꓽ ꓧꓪ ꓓꓴ ꓕꓲ ꓘꓶꓽ ꓡꓰ ꓟꓽ ꓙꓳ꓿ ꓮꓽ ꓙꓵ ꓡꓱꓸꓼ ꓙ ꓣꓳˍ ꓟ ꓖꓳ ꓡꓱ ꓠꓬ ꓮꓽ ꓐ ꓠꓲꓹ ꓡꓶꓽ ꓠꓬ ꓬꓲ ꓐꓯ ꓘꓶꓽ ꓕꓯ ꓬꓲ ꓕꓵꓼ ꓪ ꓔꓯ ꓒꓵꓽ ꓛꓳˍ ꓟ ꓓꓵꓽ ꓙ ꓡꓰꓼ ꓡ ꓗꓴˍ ꓟ ꓙ ꓣꓳˍ ꓟ ꓠꓲꓹ ꓟ ꓕꓱ ꓡꓱ ꓫꓵꓽ ꓣꓳ ꓠꓯꓸꓼ ꓗꓪ ꓙꓳˍ ꓕꓯ ꓠꓬ ꓚꓵ ꓚꓵ ꓟ ꓮꓽ ꓐ ꓤ ꓠꓱ ꓐꓴ ꓥ ꓪ꓿ ꓖꓳ ꓡꓱ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓠꓬ ꓠꓴ ꓔꓯ ꓔꓳꓹ ꓜꓳꓽˍ ꓟ ꓥꓪ ꓔꓯ ꓔꓳꓹ ꓜꓳꓽˍ ꓟ ꓕꓲ ꓣꓳ ꓕꓲ ꓫꓵꓽ ꓕꓲ ꓣꓳ ꓕꓲ ꓫꓵꓽ ꓬꓲ ꓫꓵꓹ ꓙꓵꓽ ꓟꓲ ꓠꓯ ꓕꓱ ꓟ ꓠꓯꓸꓼ ꓗꓪ ꓟꓽ ꓫꓱꓸ ꓡꓯꓽ ꓘꓳ꓿ ꓮꓽ ꓠꓱ ꓕꓽ ꓥ ꓟꓲ ꓖꓳ ꓡꓱ ꓖꓳ ꓫꓱꓸ ꓤ ꓬꓰ ꓙ ꓡ ꓟ ꓟꓲ ꓔꓳꓹ ꓜꓳꓽˍ꓾ ꓟꓸ ꓙꓽ ꓡ ꓟ ꓟꓲ ꓔꓳꓹ ꓜꓳꓽˍ꓾ ꓶꓼ ꓛꓳˍ ꓢꓲ ꓞꓳ ꓐꓳ ꓓꓽ ꓟ ꓟꓲ ꓔꓳꓹ ꓜꓳꓽˍ꓾ ꓞꓳ ꓫꓸ ꓞꓳ ꓐꓲ ꓡꓰˍ ꓟꓲ ꓔꓳꓹ ꓜꓳꓽˍ꓾ ꓗꓸ ꓧꓪ ꓟ ꓟꓲ ꓔꓳꓹ ꓜꓳꓽˍ꓾ ꓬꓲ ꓫꓵꓽ ꓬꓲ ꓙꓵꓽ ꓔꓳꓹ ꓜꓳꓽˍ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓕꓲ ꓣꓳ ꓕꓲ ꓫꓵꓽ ꓕꓲ ꓣꓳ ꓕꓲ ꓫꓵꓽ ꓟꓲ ꓠꓯ ꓕꓱ ꓟ ꓠꓯꓸꓼ ꓗꓪ ꓕꓱ ꓡꓱ ꓔꓳꓹ ꓜꓳꓽ ꓔꓬ ꓥꓳ꓿ ꓖꓳ ꓡꓱ ꓥ ꓟꓲ ꓬꓲ ꓕꓱ ꓐꓰ ꓓꓽ ꓟ ꓠꓬ ꓮ ꓡꓲ ꓔꓳꓹ ꓜꓳꓽˍ ꓡꓰ ꓮꓽ ꓐꓽ ꓪꓴ-ꓢ ꓥꓪ ꓮꓽ ꓐꓽ ꓠꓬ ꓪꓴ-ꓢ ꓥ꓿ ꓟꓴꓽ ꓗꓪ ꓟꓲ ꓠꓯ ꓚꓰꓼ ꓢꓴ ꓐꓹ ꓐ ꓮ ꓐꓲ ꓢꓲꓽ ꓫꓬ ꓟ ꓢ ꓣꓳ ꓕꓲ ꓗꓳꓹ ꓓꓵꓽ ꓗꓪ ꓟ ꓠꓬ ꓥꓪ ꓔꓯ ꓚꓰꓼ ꓢꓴ ꓥꓪ ꓔꓯ ꓑꓵꓽ ꓢꓴ ꓥꓪ ꓔꓯ ꓢꓯꓼ ꓟꓬ ꓝꓸ ꓖꓶ ꓢꓴ ꓥꓪ ꓮꓽ ꓐꓽ ꓠꓬ ꓕꓱ ꓟ ꓥꓳ꓿ ꓕꓱ ꓟ ꓔꓯ ꓠꓬꓹ ꓔ ꓓꓴ ꓟ ꓡꓱꓸ ꓩꓴ ꓢꓲ ꓠꓲ ꓠꓲꓸ ꓐꓯ ꓕꓲ ꓗ ꓣꓴ ꓓꓴ ꓟꓽ ꓙꓳ꓿ ꓖꓳ ꓡꓱ ꓠꓬꓲ ꓫꓵꓻ ꓡꓰ ꓕꓲ ꓗꓪ ꓫꓵꓻ ꓥꓳ꓾ ꓢꓯꓸ ꓡꓰ ꓕꓲ ꓗꓪ ꓢꓯꓸ ꓥꓳ꓾ ꓢ ꓡꓰ ꓕꓲ ꓗꓪ ꓢ꓾ ꓫꓸ ꓡꓰ ꓕꓲ ꓗꓪ ꓫꓸ꓾ ꓮꓽ ꓙꓵ ꓡꓱꓸ ꓠꓬ ꓮꓽ ꓐꓽ ꓡꓰ ꓥꓳ ꓐꓰ ꓕꓱ ꓡꓱ ꓠꓲꓹ ꓟ ꓠꓯꓸꓼ ꓗꓪ ꓔꓶ ꓞꓹ ꓕꓯ ꓠꓬ ꓪꓴꓸ ꓟ ꓠꓬ ꓠꓲꓹ ꓪꓴꓽ ꓓꓴ ꓦ ꓡꓱ ꓐꓳ ꓓꓴ ꓚꓵ ꓚꓵ ꓟ ꓪꓴ-ꓢ ꓤ ꓠꓱ ꓬꓲ ꓟꓸ ꓟꓲ ꓠꓬ ꓕꓱ ꓡꓱ ꓥ ꓪ꓿ ꓖꓳ ꓡꓱ ꓠꓬꓲ ꓮ ꓡꓲ ꓔ ꓐꓰ ꓮ ꓐꓽ ꓔꓲ ꓥ ꓪ꓿ ꓮ ꓐꓽ ꓔꓯ ꓐꓰ ꓙꓲ ꓬꓰ ꓢꓲ ꓠꓱꓸ ꓐꓯꓼ ꓗꓪ ꓙꓲ ꓒꓲꓼ ꓟꓽ ꓙꓳ ꓐꓰ ꓢꓯꓼ ꓖꓶ ꓙ ꓡꓯꓽ ꓘꓳ ꓟ ꓟꓸ ꓟꓲ ꓠꓬ ꓕꓱ ꓗꓪ ꓥ ꓪ꓿ ꓟꓸ ꓟꓲ ꓐꓱ ꓶ ꓪꓽ ꓘꓴ ꓩꓴ ꓡ ꓥꓳ꓿ ꓐꓹ ꓐ ꓪꓴ-ꓢꓺꓳ꓾ ꓠꓴ ꓠꓽ ꓥꓪ ꓠꓴꓽ ꓔꓯ ꓠꓲꓹ ꓠꓵˍ ꓡꓳ꓿ ꓠꓴ ꓳ' ꓟꓶꓽ ꓗꓪ ꓟ ꓤ ꓔꓲ ꓬꓰ-ꓢꓴ ꓙꓲ-ꓢꓴ ꓠꓬ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷꓳ꓿ ꓖꓳ ꓡꓱ ꓠꓬꓲ ꓮ ꓡꓲ ꓔ ꓟꓲ ꓟꓲ ꓠꓯ ꓕꓱ ꓟ ꓠꓯꓸꓼ ꓗꓪ ꓠꓬ ꓠꓲꓹ ꓫꓵˍ ꓟ ꓕꓲ ꓐꓱ ꓕꓲ ꓫꓵꓽ ꓕꓲ ꓣꓳ ꓕꓲ ꓫꓵꓽ ꓔꓳꓹ ꓜꓳꓽˍ ꓟ ꓠꓲꓹ ꓘꓪ ꓟꓽ ꓫꓵˍ ꓟ ꓮꓽ ꓟꓬꓹ ꓙꓳ ꓖꓴ꓿ ꓮꓽ ꓠꓱ ꓢꓴˍ ꓟꓲ ꓖꓳ ꓡꓱ ꓔꓳꓹ ꓜꓳꓽˍ ꓐꓷ꓿ ꓖꓳ ꓡꓱ ꓥ ꓟꓲ ꓥꓪ ꓠꓴꓽ ꓠꓽ ꓠꓴ ꓔꓯ ꓐꓰ ꓙꓲ ꓖꓶ ꓢꓲ ꓠꓱꓸ ꓐꓯꓼ ꓕꓲ ꓖ ꓮꓽ ꓐꓽ ꓧꓪ ꓖꓴ ꓟꓽ ꓙꓳ꓿ ꓥꓪ ꓠꓴꓽ ꓔꓯ ꓑꓵꓹ ꓢꓴ ꓢꓯꓼ ꓦ ꓧꓳꓽ ꓢꓲ ꓢꓯꓸ ꓡ ꓝꓲ ꓢꓴ ꓥꓪ ꓠꓴꓽ ꓐꓱ ꓶ ꓠꓴ ꓤ ꓔꓲ ꓖꓶ ꓡ ꓢꓴ ꓥꓪ ꓠꓴꓽ ꓮꓽ ꓐꓽ ꓠꓵꓻ ꓠꓲꓹ ꓔꓯ ꓠꓽ ꓮ ꓡꓲ ꓐꓰ ꓧꓹ ꓗꓷ ꓟꓽ ꓓ꓿ ꓖꓳ ꓡꓱ ꓠꓬꓲ ꓟꓸ ꓟꓲ ꓕꓱ ꓟ ꓠꓬ ꓮ ꓡꓲ ꓔ ꓡꓰ ꓮꓽ ꓐꓽ ꓥꓳ ꓐꓯˍ ꓟ ꓟꓸ ꓟꓲ ꓗꓪ ꓐꓰ ꓙꓻ ꓡꓯꓽ ꓘꓳ ꓗꓷ ꓔꓯ ꓔꓳꓹ ꓜꓳꓽˍ ꓟ ꓫꓵꓽ ꓪꓴꓻ ꓥ ꓕ ꓑꓳꓸ ꓗꓪ ꓮ ꓡꓲ ꓫꓵꓽ ꓔꓳꓹ ꓜꓳꓽ ꓥ ꓟꓲ ꓮꓽ ꓐꓽ ꓠꓴ ꓔꓯ ꓠꓬ ꓟꓽ ꓧꓹ ꓗꓷ ꓠꓹ ꓟ ꓮ ꓕꓯꓽ ꓟꓲ ꓠꓲꓹ ꓟ ꓠꓯꓸꓼ ꓗꓪ ꓜꓶꓸ ꓜꓶꓸ ꓣꓴ ꓕꓶꓻ ꓝꓸ ꓠꓹ ꓟ ꓢꓯꓼ ꓪꓽ ꓠꓴ ꓥꓪ ꓠꓴꓽ ꓔꓯ ꓧꓳꓽ ꓖꓶ ꓙ ꓡꓯ꓿ ꓠꓴ ꓐꓯ ꓘꓶꓽ ꓑ ꓙꓽ ꓡꓰˍ ꓟ ꓡꓰ ꓐꓰ ꓕꓲ ꓡꓰ ꓦ ꓗꓪ ꓬꓲ ꓚꓰ ꓕꓶꓻ ꓡꓰ ꓠꓹ ꓟ ꓬꓲꓻ ꓙ ꓡꓯ꓿ ꓫꓸ ꓟꓳ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿